ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓠꓲꓹ ꓠꓵˍ ꓟ ꓮꓽ ꓐꓽˍ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪˍ ꓐꓰ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓑ ꓙꓽ ꓪ ꓠꓽ ꓔ ꓟ ꓠꓬ ꓢꓲꓽ ꓫꓬ ꓕꓳ ꓶ ꓝꓲ ꓵˍ ꓟ ꓢꓲꓽ ꓫꓬ ꓕꓳ ꓶ ꓗꓪ ꓟ ꓡꓳ ꓒꓱ ꓚꓱꓹ ꓧꓪꓽ ꓗꓴꓸ ꓓꓵ ꓔꓬ ꓢ ꓓꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓ ꓪꓴꓸ ꓕꓲ ꓗꓪ ꓠꓬ ꓙꓽ ꓢꓲ ꓔ ꓠꓽ ꓣꓳ ꓡꓰ ꓵ ꓟꓸ ꓖꓶ ꓩꓴ ꓡ ꓟ ꓠꓬꓲꓸ ꓠꓬꓲ ꓟ ꓐꓱ ꓶ ꓢꓲꓽ ꓫꓬ ꓕꓳ ꓶ ꓝꓲ ꓔꓯ ꓠꓽ ꓠꓹ ꓢꓲ ꓠꓬꓲ ꓠꓬꓲꓸ ꓠꓬꓲ ꓕꓲ ꓠꓬꓲ ꓡꓱ ꓐꓱ ꓶ ꓦ ꓢꓯꓼ ꓪ ꓔꓯ ꓘꓳ ꓣꓴ ꓓꓴ ꓬꓲ ꓡꓯ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬꓲ ꓬꓳ-ꓦ ꓕꓳ ꓶ 20 ꓕꓱ 20 ꓗꓪ ꓐꓰ 20 ꓗꓪ ꓛꓲ ꓥ ꓡꓳ꓿ ꓖꓳ ꓡꓱ ꓠꓬꓲ ꓬꓲ ꓠꓬ ꓢꓲ-ꯃꓳ ꓒꓲ-ꓕꓱ ꓐꓰ ꓬꓰ-ꓢꓴ ꓠꓲꓹ ꓠꓵˍ ꓟ ꓛꓳꓽ ꓒꓯꓹ ꓖꓳ ꓕꓲ ꓣꓳ ꓔꓬ ꓗꓪ ꓔꓷꓹ ꓙꓰ ꓢꓲ ꓢꓲ ꓒꓽ ꓔꓯ ꓡꓰ ꓜꓳ ꓗꓪ ꓐꓰ ꓢꓴ ꓡꓰ ꓔꓷꓹ ꓙꓰ ꓢꓲ ꓮ ꓡꓲ ꓗꓪ ꓗꓷ ꓔ ꓟ ꓥꓪ ꓠꓴꓽ ꓟꓽ ꓢꓷ ꓐꓯˍ ꓡꓳ꓿ ꓖꓳ ꓡꓱ ꓠꓬꓲ ꓒꓲ-ꓕꓱ ꓐꓰ ꓛꓳꓽ ꓒꓯꓹ ꓐꓴ ꓕꓲ ꓣꓳ ꓠꓬ ꓡꓰ ꓜꓳ ꓗꓪ ꓔꓷꓹ ꓙꓰˍ ꓡꓳ꓿ ꓬꓲ ꓪꓽ ꓠꓬꓲꓽ ꓣꓳ ꓕꓲ ꓛꓳꓽ ꓐꓰ ꓔꓷꓹ ꓙꓰˍ ꓕꓯ ꓛꓳꓽ ꓒꓯꓹ ꓖꓳ ꓕꓲ ꓣꓳ ꓠꓬ ꓒꓲ-ꓕꓱ ꓔꓯ ꓔꓷꓹ ꓧꓪꓸ ꓡꓰ ꓢꓲ ꓠꓬꓲꓸ ꓧꓶꓸ ꓕꓯ ꓡꓰ ꓜꓳ ꓗꓪ ꓛꓲ ꓬꓰˍ ꓡꓳ꓿ ꓬꓲ ꓗꓳꓸ ꓓꓵꓽ ꓗꓴ ꓢꓲ ꓠꓲꓸ ꓗꓪ ꓡꓴ ꓠꓬꓲˍ ꓠꓬ ꓬꓲ ꓜꓲꓽ ꓟꓶꓽ ꓟꓴ ꓕꓱ ꓓꓴ ꓖꓳ ꓗꓪ ꓓꓻˍ ꓟ ꓔꓯ ꓟꓳꓻˍ ꓡꓳ꓿ ꓖꓳ ꓡꓱ ꓥ ꓟꓲ ꓬꓲ ꓠꓬ ꓠꓲꓸ ꓗꓪ ꓟꓽ ꓓꓵꓽ ꓡꓰ꓿ ꓢꓲ-ꯃꓳ ꓒꓲ-ꓕꓱ ꓠꓬ ꓬꓲ ꓗꓸ ꓠꓯꓸ ꓢꓲ ꓗꓪ ꓔꓷꓹ ꓛꓲ ꓡ ꓢꓲ ꓡꓰ ꓜꓳ ꓗꓪ ꓓꓵꓽ ꓡꓰˍ ꓡꓳ꓿ ꓖꓳ ꓡꓱ ꓢꓲ ꓬꓲ ꓜꓲꓽ ꓟꓶꓽ ꓟꓴ ꓕꓱ ꓓꓴ ꓖꓳ ꓗꓪ ꓓꓻˍ ꓟ ꓐꓰ ꓬꓰ-ꓢꓴ ꓪꓴꓸ ꓓꓴ ꓗꓪ ꓡꓲ ꓖꓶ ꓗꓷ ꓟ ꓟꓶ ꓞꓹ ꓠꓬ ꓬꓲ ꓜꓲꓽ ꓟꓶꓽ ꓟꓴ ꓕꓱ ꓓꓴ ꓐꓰ ꓕꓲ ꓪꓺꓼ ꓟꓽ ꓓ ꓓ ꓬꓲ ꓔꓱꓹ ꓬꓲ ꓕꓲ ꓔꓳꓸ ꓗꓪ ꓓꓵꓽ ꓗꓷ ꓔ ꓟ ꓔꓯ ꓟꓳꓻˍ ꓡꓳ꓿ ꓖꓳ ꓕꓯ ꓡꓰ ꓜꓳ ꓗꓪ ꓬꓲ ꓪꓴꓸ ꓛꓲ ꓡꓰˍ ꓟ ꓛꓳꓽ ꓒꓯꓹ ꓕꓲ ꓣꓳ ꓥ ꓟꓲ ꓓꓴ ꓡꓰ ꓠꓬꓲ ꓟꓳꓻ ꓡꓰ ꓢꓲ ꓙꓵꓻˍ ꓡꓳ꓿ ꓮ ꓟꓶ ꓲ ꓗꓹ ꓟ ꓠꓬꓲ ꓪꓴ-ꓢ ꓬꓲ ꓢꓲ ꓛꓬ ꓕꓳ ꓗꓪ ꓐꓰ ꓥ ꓡꓳ꓿ ꓝꓮꓲ ꓚ ꓢꓲ ꓥ ꓟꓲ ꓔꓲ ꓒ ꓑꓲ-ꓔ ꓙꓽ ꓬꓳ ꓒꓴ ꓡꓰ ꓢꓲ ꓫꓸ ꓕꓳ ꓗꓪ ꓟ ꓡꓳ ꓒꓱ ꓙꓳ ꓔꓯ ꓐꓯ ꓟ ꓗꓷ ꓒꓴ ꓡ ꓥꓳ꓿ ꓠꓲꓸ ꓠꓴ ꓟ ꓮꓽ ꓐꓽ ꓮ ꓟ ꓐꓴ ꓐꓰ ꓮ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓢꓲꓽ ꓫꓬ ꓕꓶꓽ ꓗꓪ ꓟ ꓡꓳ ꓒꓱ ꓚꓱꓹ ꓔꓯ ꓢꓪꓸ ꓟ ꓙꓲ ꓗꓪ ꓠꓬ ꓣꓳ ꓮ-ꓕꓲ-ꓬ ꓡꓳ ꓒꓱ ꓚꓱꓹ ꓔꓯ ꓟꓳꓸ ꓢꓳ ꓓꓴ ꓬꓰ ꓡꓯ꓿ ꓮ-ꓕꓲ-ꓬ ꓡꓳ ꓒꓱ ꓐꓯ ꓟ ꓮꓽ ꓟꓬꓹ ꓔꓶꓸ ꓗꓪ ꓐꓽ ꓡꓳ꓿ ꓟꓬꓽ ꓠꓬꓲ ꓐꓶꓸ ꓠꓬꓲ ꓝꓲ ꓓꓴ ꓕꓶꓽ 11 ꓕꓱ 20 ꓝꓲꓸ ꓗꓪ ꓮ ꓡꓲ ꓐꓳ ꓔ ꓥ ꓐꓯ ꓠꓬ ꓮ-ꓕꓲ-ꓬ ꓗꓪ ꓛꓲ ꓡ ꓕꓯ ꓦꓲ-ꓡꓲ ꓡ ꓞꓳ ꓐꓰ ꓫꓸ ꓕꓱ ꓡꓯꓽ ꓘꓳ ꓢꓲ ꓢꓲ ꓒꓽ ꓬꓰ-ꓢꓴ ꓟꓸ ꓟꓲ ꓚ ꓟꓸ ꓖꓶ ꓡꓳ ꓐꓰ ꓕꓱ ꓡꓱ ꓐꓳ ꓔ ꓡꓳ꓿ ꓮ-ꓕꓲ-ꓬ ꓐꓯ ꓟ ꓡꓳ ꓒꓱ ꓕꓱ ꓕꓲ ꓘꓴ ꓗꓪ ꓡꓳꓸ ꓟꓳˍ ꓡꓳ꓿ ꓮ-ꓕꓲ-ꓬ ꓡꓳ ꓒꓱ ꓔꓯ ꓠꓬ ꓖꓶ ꓐꓯ ꓟ ꓦꓲ-ꓡꓲ ꓥꓳꓽ ꓗꓪ ꓐꓰ ꓮ-ꓕꓲ-ꓬꓳ-ꓗꓷ-ꓬ ꓐꓯ ꓐꓷ꓿ ꓕꓱ ꓟ ꓠꓬ ꓦꓲ-ꓡꓲ ꓞꓳ ꓤ ꓐꓴ ꓡꓳ ꓒꓱ ꓐꓲꓽ ꓕꓲ ꓟ ꓥ ꓐꓷ ꓥ꓿ ꓕꓱ ꓟ ꓡꓳ ꓒꓱ ꓠꓬ ꓳ-ꓣꓷ-ꓔꓯ ꓐꓯ ꓟ ꓬꓲꓽ ꓟ ꓬꓲ ꓘꓶꓽ ꓗꓪ ꓔꓶ ꓦ ꓟ ꓡꓳ ꓒꓱ ꓕꓲ ꓒꓱ ꓥ ꓐꓷ꓿ ꓠꓬꓲꓸ ꓠꓬꓲ ꓠꓬ ꓔꓴ-ꓣꓲ-ꓗꓷ ꓗꓴꓷꓼ ꓮ-ꓔ-ꓗꓬ ꓐꓯ ꓟ ꓡꓳ ꓒꓱ ꓒ ꓕꓲ ꓗꓪ ꓙꓳˍ ꓟ ꓕꓲ ꓔꓶꓸ ꓥ ꓐꓷ꓿ ꓕꓱ ꓟ ꓡꓳ ꓒꓱ ꓔꓯ ꓠꓬ ꓢꓲ ꓒꓽ ꓬꓰ-ꓢꓴ ꓟꓽ ꓛꓲ ꓡ ꓕꓯ BC 400 ꓘꓳꓼ ꓛꓲ ꓕꓯ ꓢꓯꓼ-ꓡꓯ-ꓗꓴ ꓕꓲ ꓠꓲ-ꓗ-ꓔꓳ ꓐꓯ ꓟ ꓪꓸ ꓔꓲ ꓡꓰ ꓔꓶ ꓦ ꓟ ꓥ ꓐꓷ꓿ ꓕꓱ ꓟ ꓡꓳ ꓒꓱ ꓠꓬ ꓟꓵꓽ ꓔꓯ ꓢꓳꓽ ꓥ ꓟꓲ ꓟꓯꓼ ꓢꓲ ꓡꓯꓼ ꓧꓳ ꓟ ꓔꓯ ꓢꓲ ꓛꓳꓽ ꓥ ꓟꓲ ꓶꓻ ꓡꓯꓼ ꓟꓴˍ ꓟ ꓕꓲ ꓛꓱꓽ ꓔꓯ ꓢꓲ ꓛꓳꓽ ꓥ ꓟꓲ ꓮꓸ ꓓꓲꓽ ꓙꓲ ꓖꓴ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓯꓸꓼ ꓗꓪ ꓠꓬ ꓕꓲ ꓠꓬꓲ ꓡꓰ ꓕꓲ ꓠꓬꓲ ꓣꓳꓽ ꓳ ꓒꓬꓽ ꓗꓪ ꓗꓷ ꓙˍ ꓟ ꓗꓷ ꓫꓵꓽ ꓗꓷ ꓙꓲꓽ ꓶꓻ ꓡꓯꓼ ꓟꓴˍ ꓟ ꓔꓶꓸ ꓥ ꓐꓷ ꓢꓲ ꓠꓬꓲ ꓕꓱ ꓕꓲ ꓘꓳꓸ ꓗꓪ ꓠꓬ ꓳ-ꓣꓳ-ꓑ ꓐꓰ ꓮꓽ ꓫꓸ ꓔꓯ ꓝꓸ ꓔ ꓟ ꓢꓲ ꓣꓴ ꓐꓯˍ ꓟ ꓐꓵꓽ ꓚ ꓚꓱꓹ ꓐꓰ ꓕꓱ ꓡꓱ ꓟꓬꓱ ꓔ ꓟ ꓚ ꓚꓱꓹ ꓥ ꓟꓲ ꓕꓱ ꓕꓲ ꓘꓳꓸ ꓗꓪ ꓙꓻ ꓡꓰꓳ ꓫꓵꓽ ꓥ ꓐꓷ ꓥ꓿ ꓖꓳ ꓟ ꓡꓰ ꓟꓽ ꓞꓲ ꓣꓳ-ꓬ-ꓣꓴ ꓐꓯˍ ꓟ ꓪꓸ ꓔꓲ ꓐꓴ ꓕꓲ ꓗꓴꓷꓼ ꓡꓰ ꓕꓲ ꓗꓴꓷꓼ ꓝꓸ ꓡꓯꓽ ꓘꓳˍ ꓟ ꓚ ꓚꓱꓹ ꓐꓯ ꓢꓲ ꓠꓲ ꓕꓱ ꓡꓰ ꓚ ꓚꓱꓹ ꓔꓲ ꓓꓽ ꓟ ꓙꓳˍ ꓟ ꓕꓲ ꓔꓶꓸ ꓥ ꓐꓷ꓿ ꓕꓱ ꓟ ꓠꓬ ꓢꓲ ꓒꓽ ꓬꓰ-ꓢꓴ ꓟꓽ ꓛꓲ ꓡ ꓢꓲ ꓕꓯ BC 63 ꓘꓳꓼ ꓗꓪ ꓛꓲ ꓢꓯꓼ-ꓡꓳ-ꓢꓲ ꓮꓯꓼ-ꓑ-ꓣ ꓐꓯˍ ꓟ ꓗꓴꓷꓼ ꓮꓽ ꓟꓯꓸ ꓟ ꓔꓯ ꓢꓯꓼ-ꓡꓳ-ꓢꓲ ꓪꓸ ꓔꓲ ꓡꓰ ꓙꓲˍ ꓟ ꓡꓳ ꓒꓱ ꓠꓯꓸꓼ ꓗꓪ ꓟꓽ ꓓ ꓬꓲ ꓚꓰ ꓡꓳ ꓒꓱ ꓥ ꓐꓷ ꓥ꓿ ꓖꓳ ꓡꓱ ꓥ ꓟꓲ BC 613 ꓘꓳꓼ ꓗꓷ ꓠꓬꓲ ꓢꓲ ꓗꓪ ꓠꓬ ꓣꓳ-ꓟ ꓪꓸ ꓔꓲ ꓐꓴ ꓡꓰ ꓢꓰꓼ ꓧꓪꓸ ꓡꓰ ꓓꓶꓽ ꓧꓪꓸ ꓡꓰ ꓢꓲ ꓠꓬꓲ ꓣꓳ-ꓟ ꓪꓸ ꓔꓲ ꓐꓴ ꓙꓲˍ ꓟ ꓙꓲ ꓛꓲ ꓡ ꓡꓳ꓿ ꓕꓱ ꓟ ꓠꓬ ꓢꓲ ꓒꓽ ꓬꓰ-ꓢꓴ ꓗꓲꓸ ꓠꓬꓲꓸ ꓢꓲ ꓗꓪ AD 300 ꓘꓳꓼ ꓐꓰ 400 ꓘꓳꓼ ꓠꓬꓲꓽ ꓗꓴꓸ ꓙ ꓗꓪ ꓛꓲ ꓣꓳ-ꓟ ꓪꓸ ꓔꓲ ꓐꓴ ꓡꓯꓼ ꓒꓯꓹ ꓗꓪ ꓕꓱ ꓡꓰ ꓙꓳ ꓫꓵꓽ ꓥ ꓐꓷ ꓥ꓿ ꓢꓲ ꓒꓽ ꓬꓰ-ꓢꓴ ꓕꓲ ꓙꓵꓹ ꓗꓪ ꓠꓬ ꓣꓳ-ꓟ ꓪꓸ ꓔꓲ ꓐꓴ ꓡꓯꓼ ꓒꓯꓹ ꓗꓪ ꓙꓳˍ ꓟ ꓡꓳ ꓒꓱ ꓓꓻˍ ꓟ ꓕꓲ ꓟ ꓥ ꓐꓷ꓿ ꓕꓱ ꓟ ꓡꓳ ꓒꓱ ꓠꓬ ꓣꓳ-ꓟ ꓪꓸ ꓔꓲ ꓕꓲ ꓞꓲꓼ ꓗꓪ ꓟꓵꓽ ꓞꓲ ꓛꓳꓼ ꓔꓶꓸ ꓔꓯ ꓙꓵꓽ ꓔꓶꓸ ꓕꓲ ꓟ ꓥ ꓐꓷ꓿ ꓖꓳ ꓟ ꓡꓰ ꓐꓰ ꓕꓲ ꓡꓰ ꓕꓱ ꓕꓲ ꓗꓴꓸ ꓗꓪ ꓦꓲ-ꓡꓲ ꓬꓴ-ꓓ ꓡ ꓞꓳ ꓐꓴ ꓐꓰ ꓟꓽ ꓓ ꓬꓲ ꓚꓰ ꓕꓲ ꓔꓶꓸ ꓥ ꓟꓲ ꓥ ꓐꓷ ꓥ꓿ ꓕꓱ ꓟ ꓠꓬ ꓮꓸ ꓓꓲꓽ ꓬꓴꓸ ꓚꓬꓸ ꓟ ꓡꓳ ꓒꓱ ꓕꓲ ꓒꓱ ꓥ ꓐꓷ ꓢꓷ꓿ ꓐꓶꓽ ꓓꓳ ꓕꓲ ꓛꓱꓽ ꓐꓰ ꓟꓯ-ꓓꓯ-ꓔꓷ-ꓣꓷ-ꓠꓬ ꓐꓯ ꓟ ꓟꓯ-ꓓꓯ-ꓔꓷ-ꓣꓷ-ꓠꓬ ꓬꓲ-ꓡꓴꓽ ꓐꓴ ꓬꓲ ꓘꓶꓽ ꓗꓪ ꓙꓳˍ ꓟ ꓡꓳ ꓒꓱ ꓐꓴ ꓔꓯ ꓛꓳꓽ ꓠꓹ ꓟ ꓐꓰ ꓣꓳ-ꓟ ꓪꓸ ꓔꓲ ꓐꓴ ꓐꓰ ꓟꓽ ꓓ ꓬꓸ ꓚꓬꓸ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ ꓔꓲ ꓔꓴ ꓔꓯ ꓦ ꓯꓸ ꓗ ꓗꓪ ꓛꓲ ꓪꓴꓽˍ ꓟ ꓡꓳ ꓒꓱ ꓥ ꓐꓷ ꓢꓲ ꓠꓲ ꓡꓲ ꓩꓴꓸ ꓕꓲ ꓩꓴꓸ ꓠꓬ ꓪꓽ ꓜꓱꓽ ꓥ ꓐꓷ ꓢꓷ꓿ ꓖꓳ ꓕꓲ ꓘꓴꓸ ꓗꓪ ꓣꓳ-ꓟ ꓪꓸ ꓔꓲ ꓐꓴ ꓠꓬ ꓪꓽ ꓜꓱꓽ ꓗꓪ ꓚꓳ ꓡꓳ ꓡꓳ ꓕꓴꓽ ꓦ ꓟ ꓡꓳ ꓒꓱ ꓕꓲ ꓟ ꓥ ꓐꓷ꓿ ꓮ-ꓕꓲ-ꓬ ꓡꓳ ꓒꓱ ꓠꓬ ꓙꓲ-ꓢꓴ ꓢꓲ ꓤ ꓐꓴ ꓐꓰ ꓢꓷꓸ ꓓ ꓟ ꓕꓲ ꓔꓶꓸ ꓥ ꓟꓲ ꓥ ꓐꓷ꓿ ꓮ ꓡꓲꓳ ꓐꓯ ꓠꓬ ꓘꓣꓲ-ꓢꓲ-ꓔꓯ ꓐꓯˍ ꓟ ꓬꓲ ꓪꓴꓸ ꓘꓴ ꓔꓴ ꓡ ꓟ ꓠꓬ ꓕꓲ ꓕꓲ ꓔꓶꓸ ꓗꓪ ꓚꓳ ꓬꓲ ꓪꓴꓸ ꓔꓴ ꓡꓳ ꓫꓵꓽ ꓥ ꓐꓷ ꓥ꓿ ꓮ-ꓕꓲ-ꓬ ꓡꓳ ꓒꓱ ꓗꓪ ꓚꓳ ꓙꓲ-ꓢꓴ ꓢꓲ ꓤ ꓐꓴ ꓐꓯ ꓢꓲ ꓠꓲ ꓬꓲ ꓟꓸ ꓟꓲ ꓠꓬ ꓙꓲ-ꓢꓴ ꓗꓷ ꓠꓬꓲ ꓢꓲ ꓗꓪ ꓖꓼ ꓢꓴ ꓐꓯˍ ꓟ ꓬꓲ ꓟꓸ ꓟꓲ ꓗꓪ ꓚꓳ ꓠꓯ ꓬꓲ ꓪꓴꓸ ꓔꓴ ꓡ ꓟ ꓔꓯ ꓡꓳꓸ ꓟꓳˍ ꓡꓳ꓿ ꓕꓱ ꓕꓲ ꓘꓴꓸ ꓠꓬ ꓦꓲ-ꓡꓲ ꓬꓴ-ꓓ ꓡ ꓞꓳ ꓐꓴˍ ꓐꓰ ꓙꓲ-ꓢꓴ ꓢꓲ ꓤ ꓐꓴ ꓐꓰ ꓦ ꓕꓲ ꓑꓳꓹ ꓔꓯ ꓢꓲ ꓟꓬꓽ ꓡ ꓐꓶꓹ ꓡ ꓠꓹ ꓟ ꓐꓰ ꓮꓸ ꓓꓲꓽ ꓬꓴꓸ ꓚꓬꓸ ꓟ ꓕꓲ ꓔꓶꓸ ꓥ ꓐꓷ꓿ ꓕꓱ ꓟ ꓠꓬ ꓢꓲ-ꓣꓲ-ꓬ ꓞꓳ ꓤ ꓐꓴ ꓐꓰ ꓟꓽ ꓓ ꓬꓴꓸ ꓚꓬꓸ ꓟ ꓡꓲ ꓔꓶꓸ ꓗꓪ ꓚꓳ ꓠꓲ ꓕꓲ ꓔꓶꓸ ꓥ ꓐꓷ ꓥ꓿ ꓮꓳ-ꓗꓷ-ꓢꓲ-ꓔꓯ ꓙꓲˍ ꓟ ꓕꓲ ꓞꓲꓼ ꓗꓪ ꓠꓬ ꓞꓳ ꓤ ꓠꓬꓲ ꓢꓯꓹ ꓗ ꓔꓬ ꓔꓬ ꓟ ꓡꓳ ꓒꓱ ꓓꓽ ꓟ ꓕꓲ ꓟ ꓥ ꓐꓷ꓿ ꓕꓱ ꓕꓲ ꓘꓴꓸ ꓠꓬ ꓗꓯꓸ ꓠꓬꓲꓸ ꓠꓬ ꓟꓴꓽ ꓙꓴꓽ ꓚꓲꓹ ꓠꓲ ꓟꓯꓼ ꓔꓯ ꓢꓲ ꓢꓰꓼ ꓡꓯꓽ ꓘꓳ ꓓꓶꓽ ꓡꓯꓽ ꓘꓳ ꓕꓱ ꓡꓰ ꓗ ꓡꓰ ꓢꓲ ꓠꓲ ꓕꓱ ꓟ ꓡꓳ ꓒꓱ ꓠꓬ ꓐꓬꓺ ꓡꓰꓳ ꓫꓵꓽ ꓥ ꓐꓷ ꓥ꓿ ꓕꓱ ꓟ ꓡꓳ ꓒꓱ ꓔꓯ ꓠꓬ AD 637 ꓘꓳꓼ ꓗꓪ ꓠꓬ ꓮ-ꓣꓸ ꓞꓳ ꓤ ꓐꓴ ꓡꓰ ꓓꓶꓽ ꓧꓪꓸ ꓡꓰ ꓢꓰꓼ ꓧꓪꓸ ꓡꓰ ꓢꓲ ꓠꓬꓲ ꓕꓱ ꓟ ꓔꓯ ꓙꓲꓽ ꓐꓷ ꓥ꓿ ꓖꓳ ꓡꓱ ꓢꓲ ꓠꓬꓲ AD 969 ꓘꓳꓼ ꓗꓪ ꓠꓬ ꓐꓯ-ꓜ-ꓔꓲ ꓪꓸ ꓔꓲ ꓥ ꓟ ꓠꓲ-ꓗꓷ-ꓒꓳ-ꓣꓴ-ꓢ ꓠꓬꓲꓽ ꓒꓳ-ꓗ-ꓢꓲ ꓡꓰ ꓕꓱ ꓟ ꓔꓯ ꓝꓮꓲ ꓕꓲ ꓧꓪꓹ ꓓꓶꓽ ꓧꓪꓸ ꓡꓰ ꓢꓰꓼ ꓧꓪꓸ ꓡꓰ ꓢꓲ ꓠꓬꓲ ꓕꓱ ꓕꓲ ꓘꓴꓸ ꓠꓬ ꓐꓯ-ꓜ-ꓔꓲ ꓐꓯˍ ꓟ ꓮꓳ-ꓓꓳ-ꓓꓳ-ꓢꓲ ꓐꓴ ꓙꓲꓽ ꓡ ꓟ ꓕꓲ ꓤꓶꓻ ꓗꓷ ꓡꓰ ꓐꓷ ꓥ꓿ ꓖꓳ ꓟ ꓡꓰ ꓟꓽ ꓢꓲ ꓲ-ꓢ-ꓡꓰ ꓙꓲ ꓠꓲꓹ ꓠꓯꓸꓼ ꓗꓪ ꓟ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓰꓼ ꓡꓯꓽ ꓘꓳˍ ꓟ 1978 ꓘꓳꓼ ꓛꓲ ꓕꓯ ꓮ-ꓣ-ꓐꓴ ꓕꓲ ꓧꓪꓹ ꓝꓮꓲ ꓕꓲ ꓧꓪꓹ ꓧꓪ ꓡꓰ ꓢꓲ ꓮ ꓟꓶ ꓗꓪ ꓛꓲ ꓕꓲ ꓕꓲ ꓘꓴꓸ ꓗꓪ ꓠꓬ ꓟꓴ-ꓢꓲ-ꓡꓲ ꓐꓴ ꓟꓬꓽˍ ꓟ ꓗꓴꓷꓼ ꓕꓱ ꓡꓰ ꓗ ꓡꓰꓳ ꓫꓵꓽ ꓐꓷ ꓥ꓿ ꓠꓬꓲꓸ ꓠꓬꓲ ꓟ ꓕꓲ ꓞꓲꓼ ꓗꓪ ꓠꓬ ꓞꓳ ꓤ ꓟꓽ ꓔꓬ ꓟ ꓡꓳ ꓒꓱ ꓐꓰ ꓐꓰ ꓕꓱ ꓡꓰ ꓙꓳˍ ꓢꓲ ꓠꓬꓲ ꓕꓲ ꓟꓵꓽ ꓡꓱꓸ ꓕꓲ ꓟꓵꓽ ꓗꓪ ꓟ ꓞꓳ ꓤ ꓮꓽ ꓟꓬꓹ ꓗꓹ ꓡ ꓟ ꓛꓳꓽ ꓡ ꓟ ꓬꓲ ꓔꓶꓸ ꓕꓲ ꓔꓶꓸ ꓕꓱ ꓡꓰ ꓥ ꓐꓷ ꓥ꓿ ꓕꓱ ꓟ ꓠꓬ ꓮ-ꓕꓲ-ꓬ ꓡꓳ ꓒꓱ ꓚ ꓟꓲꓽ ꓥ ꓡꓳ꓿ ꓕꓱ ꓕꓲ ꓑꓹ ꓗꓪ ꓠꓬ ꓢꓲ ꓢꓲ ꓡꓬ ꓗꓴ ꓢꓲ ꓟꓲ ꓡꓰ ꓢꓷꓸ ꓙ ꓟꓳ ꓙ ꓩꓴ ꓡ ꓟ ꓧꓪ ꓗꓴꓸ ꓓꓵ ꓔꓬ ꓢ ꓓꓴ ꓚꓴ ꓔꓯ ꓠ ꓠꓹ ꓔꓴ ꓬꓲ ꓡꓯ꓿ ꓮꓽ ꓙꓵ ꓔꓯ ꓧꓪ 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 ꓗꓴꓸ ꓓꓵ ꓐꓱ ꓶ ꓙꓲ ꓗꓴ ꓙꓳˍ ꓟ ꓙ ꓫꓵ ꓙ ꓙꓲ ꓚꓴ ꓔꓯ ꓑꓯꓹ ꓟꓴ ꓖꓽ ꓟ ꓙꓴ ꓗꓪ ꓐꓰ ꓠꓬꓲꓸ ꓠꓬꓲ ꓗꓪ ꓠꓬ ꓚ ꓙꓲ ꓗꓴ ꓙꓳˍ ꓟ ꓛꓳꓽ ꓒꓲ ꓙꓲ ꓗꓴ ꓙꓳˍ ꓟ ꓚꓴ ꓔꓯ ꓟꓳꓼ ꓑꓯꓹ ꓟꓴ ꓖꓶ ꓩꓴ ꓡ ꓥꓳ꓿ ꓚ ꓛꓳꓽ ꓒꓲ ꓑꓯꓹ ꓟ ꓠꓬ ꓪꓴꓽ ꓒꓬꓽ ꓐꓴ ꓬꓲ ꓐꓵ ꓫꓬꓻ ꓠꓹ ꓟ ꓬꓲ ꓐꓵ ꓛꓴ ꓠꓴ ꓗꓹ ꓞꓲ ꓠꓹ ꓟ ꓐꓰ ꓙꓽ ꓜꓲ ꓠꓹ ꓟ ꓙꓽ ꓟꓲ ꓠꓹ ꓟ ꓐꓱ ꓶ ꓣꓱꓽ ꓔꓬ ꓟ ꓡꓰ ꓐꓰ ꓚ ꓛꓳꓽ ꓒꓲ ꓔꓯ ꓧꓪ ꓜꓲ ꓐꓵ ꓛꓴ ꓠꓴ ꓟ ꓔꓯ ꓒꓲꓼ ꓡꓰ ꓠꓹ ꓟ ꓟꓲ ꓣꓱꓽ ꓔꓬ ꓟ ꓥ ꓡꓳ꓿ ꓞꓲ ꓧꓶ ꓝꓲˍ ꓟ ꓞꓲ ꓚꓵˍ ꓟ ꓢꓯꓼ ꓦ ꓟꓽ ꓐꓳ ꓢꓯꓼ ꓛꓵꓽ ꓗꓹ ꓟ ꓔꓯ ꓓꓻ ꓡꓰ ꓠꓹ ꓟ ꓐꓰ ꓤ ꓟꓶ ꓤ ꓐꓴ ꓦ ꓐ ꓡ ꓕꓯ ꓢ ꓡꓰ ꓓꓴ ꓐꓱ ꓶ ꓣꓱꓽ ꓔꓬ ꓟ ꓥ ꓡꓳ꓿ ꓕꓱ ꓕꓲ ꓧꓪꓹ ꓗꓪ ꓠꓬ ꓙꓲ ꓖꓴ ꓮꓽ ꓟꓬꓹ ꓙꓳˍ ꓟ ꓚ ꓛꓳꓽ ꓒꓲ ꓠꓬ ꓧꓪꓽ ꓗꓴꓸ ꓓꓵ ꓐꓱ ꓶ ꓮ ꓡꓲ ꓕꓲ ꓒꓳꓹ ꓗꓪ ꓙꓲ ꓖꓴ ꓖꓶ ꓔꓬ ꓡ ꓐꓯ ꓟ ꓔꓯ ꓐꓯ ꓟ ꓖꓶ ꓩꓴ ꓡ ꓥꓳ꓿ ꓚ ꓛꓳꓽ ꓒꓲ ꓙꓲ ꓖꓴ ꓙꓳˍ ꓟ ꓚꓱꓹ ꓐꓴ ꓠꓬ ꓠꓽ ꓑ ꓕꓲ ꓔꓳꓸ ꓗꓴꓷꓼ ꓠꓹ ꓔꓯ ꓗꓽ ꓕ ꓙꓽ ꓖꓶˍ ꓡꓳ꓿ ꓟꓵꓽ ꓘꓳꓼ ꓕꓲ ꓟ ꓖꓴ ꓡꓰ ꓢꓲ ꓝꓮꓲ ꓕꓲ ꓟ ꓝꓸ ꓙꓰˍ ꓟ ꓗꓪ ꓞꓳ ꓤ ꓮꓽ ꓟꓬꓹ ꓠꓬ ꓔꓳꓸ ꓗꓴꓷꓼ ꓠꓹ ꓠꓽ ꓡ ꓗꓪ ꓡꓳ꓿ ꓔꓳꓸ ꓗꓴꓷꓼ ꓒꓬꓱꓼ ꓡ ꓕꓯ ꓮꓸ ꓫꓵ ꓔꓯ ꓟꓲ ꓬꓲꓻ ꓟꓽ ꓐ ꓡ ꓬꓲꓻ ꓠꓲꓹ ꓟꓽ ꓫꓵ ꓗꓷ ꓡꓰ ꓗꓪ ꓞꓲ ꓮꓽ ꓘꓶꓸ ꓓꓬ ꓫ ꓟ ꓥ ꓡꓳ꓿ ꓖꓳ ꓡꓱ ꓥ ꓟꓲ ꓚ ꓔ ꓟ ꓚ ꓔꓯ ꓛꓳꓽ ꓒꓲ ꓔꓯ ꓓꓳꓹ ꓖꓶˍ ꓕꓯ ꓔꓳꓸ ꓗꓴꓷꓼ ꓠꓹ ꓔꓯ ꓗꓽ ꓕ ꓙꓽ ꓖꓶ ꓐ ꓡ ꓡꓳ ꓐꓰ ꓢꓲ ꓪꓽ ꓡꓳ꓿ ꓠꓽ ꓑ ꓠꓬꓲ ꓞꓳ ꓢꓯꓼ ꓔꓯ ꓠꓲꓹ ꓡꓰ ꓝꓲˍ ꓡꓳ꓿ ꓧꓪꓽ ꓗꓴꓸ ꓓꓵ ꓗꓪ ꓞꓳ ꓢꓯꓼ ꓟꓬꓽ ꓡ ꓕꓯ ꓠꓽ ꓡ ꓟ ꓖꓳ ꓓꓴ ꓔꓬ ꓟꓽ ꓢ ꓒꓬꓱꓼ ꓡ ꓗꓪ ꓡꓳ꓿ ꓚ ꓔꓯ ꓛꓳꓽ ꓒꓲ ꓔꓯ ꓤꓲ ꓞꓹ ꓗꓪ ꓔꓲꓹ ꓢꓲ ꓓꓳꓹ ꓖꓶˍ ꓕꓯ ꓠꓬ ꓧꓪꓽ ꓗꓴꓸ ꓓꓵ ꓗꓪ ꓟ ꓞꓳ ꓢꓯꓼ ꓐꓴ ꓔꓯ ꓠꓲꓹ ꓡꓰ ꓝꓲ ꓢꓲ ꓚꓵ ꓬꓲ ꓔꓳ ꓡ ꓝꓲ ꓢꓲ ꓠꓬꓲ ꓔꓬ ꓟꓽ ꓢ ꓟ ꓔꓯ ꓔꓬ ꓢ ꓡꓰ ꓝꓲˍ ꓡꓳ꓿ ꓖꓳ ꓟ ꓡꓰ ꓟꓽ ꓞꓲ ꓗꓴꓸ ꓓꓵ ꓘꓴꓽ ꓗꓪ ꓓꓹ ꓟ ꓟꓽ ꓫ ꓟ ꓚꓵ ꓬꓲ ꓐꓴ ꓔꓯ ꓓꓳ ꓡ ꓝꓲˍ ꓟ ꓑꓶꓸ ꓓꓴ ꓧꓪꓽ ꓗꓴꓸ ꓜꓲ ꓔꓯ ꓥ ꓟꓲ ꓫ ꓡꓰ ꓝꓲˍ ꓡꓳ ꓐꓰ ꓢꓲ ꓪꓽ ꓡꓳ꓿ ꓠꓽ ꓑ ꓢ ꓫꓵꓽ ꓟꓬꓱꓽ ꓬꓰˍ ꓟ ꓔꓯ ꓜꓲꓽ ꓡꓰ ꓝꓲˍ ꓡꓳ꓿ ꓚ ꓔ ꓟ ꓚ ꓔꓯ ꓛꓳꓽ ꓒꓲ ꓔꓯ ꓐꓬꓽ ꓢꓶꓽ ꓐꓰ ꓐꓯ ꓟ ꓕꓯ ꓠꓬꓲˍ ꓐꓰ ꓚ ꓗꓷ ꓢꓲ ꓓꓳꓹ ꓖꓶˍ ꓕꓯ ꓠꓬ ꓗꓴꓸ ꓓꓵ ꓗꓪ ꓫꓵꓽ ꓟꓬꓱꓽ ꓬꓰˍ ꓟ ꓗꓪ ꓪꓽ ꓠꓬꓲ ꓡꓰ ꓝꓲˍ ꓡꓳ꓿ ꓐꓬꓽ ꓢꓶꓽ ꓕꓯ ꓠꓬꓲˍ ꓐꓰ ꓚ ꓔ ꓟ ꓚ ꓪꓴꓽ ꓤꓲ ꓛꓳꓽ ꓒꓲ ꓬꓲ ꓬꓰ ꓠꓬ ꓛꓲ ꓢꓯꓼ ꓙꓳˍ ꓟ ꓑꓶꓸ ꓓꓴ ꓓꓳꓻˍ ꓟꓲ ꓓꓳꓻ ꓟꓽ ꓢ꓿ ꓟꓬꓽ ꓠꓬꓲ ꓚ ꓪꓴꓽ ꓤꓲ ꓛꓳꓽ ꓒꓲ ꓬꓲ ꓬꓰ ꓕꓱ ꓟ ꓔꓯ ꓤ ꓟꓶ ꓤ ꓮꓽ ꓟꓬꓹ ꓓꓳꓻˍ ꓟ ꓥ ꓡꓳ꓿ ꓚ ꓪꓴꓽ ꓤꓲ ꓛꓳꓽ ꓒꓲ ꓬꓲ ꓬꓰ ꓕꓱ ꓟ ꓠꓬ ꓫꓵꓻ ꓢꓯꓼ ꓙꓳ ꓡ ꓝꓲˍ ꓟ ꓡꓰ ꓟꓽ ꓞꓲ ꓤ ꓟꓶ ꓤ ꓐꓴ ꓦ ꓐ ꓡ ꓟ ꓔꓯ ꓥ ꓟꓲ ꓬꓲ ꓙꓵꓹ ꓙꓳ ꓡꓰ ꓝꓲˍ ꓡꓳ ꓐꓰ ꓢꓲ ꓪꓽ ꓡꓳ꓿ ꓠꓽ ꓑ ꓡꓰ ꓗꓴꓸ ꓓꓵ ꓬꓲ ꓘꓴꓽ ꓗꓪ ꓢꓯꓼ ꓙꓳ ꓡ ꓝꓲˍ ꓡꓳ꓿ ꓖꓳ ꓓꓱ ꓗꓪ ꓢꓯꓼ ꓠꓲꓹ ꓢꓲ ꓟꓽ ꓠꓽ ꓟꓽ ꓠꓽ ꓔꓬ ꓟꓽ ꓢ ꓒꓬꓱꓽ ꓗꓪ ꓥꓳ ꓐꓯ ꓕꓯ ꓠꓽ ꓚ ꓔ ꓟ ꓚ ꓪꓴꓽ ꓤꓲ ꓛꓳꓽ ꓒꓲ ꓬꓲ ꓬꓲ ꓓꓳ ꓖꓶˍ ꓕꓯ ꓧꓪ ꓗꓴꓸ ꓓꓵꓽ ꓗꓪ ꓢꓯꓼ ꓐꓲ ꓡ ꓝꓲ ꓢꓲ ꓢ ꓢ ꓡꓰ ꓟꓽ ꓠ ꓡ ꓐꓰ ꓢꓶ ꓪ ꓡꓳ꓿ ꓖꓳ ꓟ ꓡꓰ ꓟꓽ ꓞꓲ ꓟꓷꓽ ꓠꓷꓹ ꓔꓯ ꓥ ꓟꓲ ꓫꓬꓻ ꓡꓰ ꓝꓲ ꓢꓲ ꓜꓽ ꓓꓴ ꓜꓽ ꓠꓲꓹ ꓫꓵˍ ꓟ ꓠꓲꓹ ꓟ ꓒꓬꓱꓼ ꓡ ꓝꓲˍ ꓡꓳ꓿ ꓚ ꓛꓳꓽ ꓒꓲ ꓔꓯ ꓜꓽ ꓖꓶ ꓓꓳ ꓖꓶˍ ꓟ ꓠꓬ ꓞꓳ ꓤ ꓮꓽ ꓟꓬꓹ ꓐꓱ ꓶ ꓙꓲ ꓖꓴ ꓙꓳˍ ꓐꓯ ꓥ ꓟꓲ ꓕꓲ ꓗꓹ ꓕꓲ ꓧꓪꓹ ꓗꓪ ꓠꓬ ꓳ' ꓟꓶꓽ ꓬꓲ ꓘꓴꓽ ꓗꓪ ꓞꓳ ꓞꓹ ꓟ ꓦꓲ ꓞꓲꓼ ꓧꓪꓹ ꓟ ꓦꓲ ꓞꓲꓼ ꓟꓽ ꓧ ꓟ ꓒꓬꓱꓼ ꓡ ꓗꓴˍ ꓡꓳ꓿ ꓤ ꓟꓶ ꓤ ꓕꓲ ꓐꓱ ꓗꓪ ꓠꓬ ꓦ ꓐ ꓡ ꓕꓯ ꓫꓵꓽ ꓮꓽ ꓟꓬꓹ ꓬꓰˍ ꓟ ꓓꓳ ꓡ ꓟ ꓒꓬꓱꓼ ꓡ ꓗꓴˍ ꓡꓳ꓿ ꓖꓳ ꓓꓱ ꓡꓰ ꓤ ꓠꓱ ꓶꓻ ꓔꓬ ꓢꓴ ꓐꓴ ꓗꓪ ꓚ ꓛꓳꓽ ꓒꓲ ꓠꓬ ꓙꓲ ꓟꓽ ꓜꓲ ꓟ ꓔꓯ ꓢꓷꓸ ꓠꓹ ꓟ ꓐꓱ ꓶ ꓠꓯꓸ ꓞꓲ ꓟꓸ ꓒ ꓔꓯ ꓧꓶꓸ ꓕꓯ ꓠ ꓠꓬꓲ ꓠ ꓗꓹ ꓡꓳ꓿ ꓚ ꓛꓳꓽ ꓒꓲ ꓠꓬ ꓫꓵꓽ ꓐꓰ ꓗꓴꓸ ꓜꓲꓼ ꓙꓳˍ ꓟ ꓠꓻ ꓙꓳ ꓢꓴ ꓐꓴ ꓗꓪ ꓫꓵꓽ ꓮꓽ ꓟꓬꓹ ꓓꓳ ꓡ ꓝꓲ ꓢꓲ ꓠꓲꓹ ꓟ ꓠꓻ ꓐꓱ ꓶˍ ꓟꓲ ꓟꓽ ꓜꓲ ꓐꓰ ꓢꓷ ꓪ ꓡꓳ꓿ ꓚꓲ ꓛꓬ ꓗꓳ ꓓꓴ ꓗꓪ ꓢꓲ ꓛꓳꓽ ꓠꓽ ꓙꓳˍ ꓕꓯ ꓚ ꓛꓳꓽ ꓒꓲ ꓠꓬ ꓲ-ꓢꓴ-ꓡꓲ ꓐꓰ ꓫꓵꓽ ꓘꓶꓽ ꓗꓪ ꓟ ꓞꓹ ꓛꓲ ꓢꓯꓼ ꓔꓯ ꓟꓽ ꓜꓲ ꓗꓷ ꓡꓰ ꓝꓲˍ ꓟ ꓑꓶꓸ ꓓꓴ ꓚ ꓛꓳꓽ ꓒꓲ ꓜꓽ ꓠꓲꓹ ꓫꓵˍ ꓕꓯ ꓠꓯꓸ ꓞꓲꓼ ꓟꓸ ꓒ ꓐꓴ ꓐꓰ ꓗꓪ ꓙꓳ ꓠꓽ ꓗꓹ ꓡꓳ ꓐꓰ ꓢꓲ ꓪꓽ ꓡꓳ꓿ ꓮ ꓟꓶ ꓐꓯ ꓟꓴ ꓗꓷ ꓖꓶ ꓟ ꓠꓬ ꓧꓪ ꓖꓳ ꓓꓱ ꓐꓱ ꓶ ꓙꓲ ꓖꓴ ꓮꓽ ꓟꓬꓹ ꓙꓳˍ ꓟ ꓚ ꓙꓲ ꓖꓴ ꓙꓳˍ ꓟ ꓚꓱ ꓛꓳꓽ ꓒꓲ ꓙꓲ ꓖꓴ ꓙꓳˍ ꓟ ꓚꓱ ꓔꓯ ꓐꓯ ꓟꓴ ꓗꓷ ꓩꓴ ꓡ ꓗꓷ ꓟ ꓥ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓮ ꓟꓶ ꓠꓬ ꓡꓳꓹ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓳ꓿ ꓬꓲ ꓞꓳ ꓢꓯꓼ ꓔꓯ ꓠ ꓠꓹ ꓢꓯꓼ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓢꓲ ꓡꓲ ꓗꓹ ꓛꓲ ꓟ ꓠꓬꓲ ꓕꓲ ꓠꓬꓲ ꓔꓯ ꓑꓯ ꓟꓶ ꓡꓰ ꓝꓲ ꓮꓽ ꓙꓵ ꓢꓴ ꓧꓪ ꓧꓪ ꓔꓬ꓿ꓥꓪ ꓠꓲꓹ ꓠꓵ ꓔꓬ ꓟ ꓠꓲꓹ ꓠꓵ ꓢꓴ ꓠꓴ ꓔꓯ ꓢꓲ ꓙꓬ ꓠꓬꓲ ꓥꓪ ꓟꓴꓽ ꓖꓪ ꓒꓪ ꓥꓳ꓿ ꓠꓴ ꓕꓳ ꓶ ꓣꓳ ꓟꓶ ꓡꓰꓳ ꓠꓴ ꓐꓳ ꓔ ꓟ ꓐꓯ ꓘꓶ ꓤ ꓥꓪ ꓠꓲꓹ ꓟ ꓠꓯꓸ ꓗꓪ ꓬꓲꓼ ꓢꓯꓼ ꓒꓬꓱꓼ ꓡ꓿ ꓪ ꓜꓲ ꓪ ꓜꓲ ꓪ ꓜꓲ ꓟꓬ ꓡ꓿ ꓦ ꓡꓱ ꓐꓪ ꓟ ꓟꓲ ꓪ ꓜꓲ ꓪ ꓜꓲ ꓙꓳ ꓡ ꓔꓬ ꓡꓳ꓿ ꓥꓪ ꓠꓴ ꓡꓬ ꓟꓲ ꓠꓴ ꓐꓱ ꓪ ꓜꓲ ꓢꓯꓼ ꓙꓳ ꓔꓬ ꓡꓳ꓿ ꓥꓪ ꓠꓲꓹ ꓠꓵ ꓟ ꓬꓲ ꓫꓵꓽ ꓤ꓿ ꓤ ꓕꓱ ꓡꓬ ꓟꓲ ꓪ ꓜꓲ ꓢꓲ ꓙꓰ ꓝꓮꓲ ꓟꓳ ꓪ ꓥꓳ ꓐꓰ ꓟꓶ ꓥꓳ ꓡꓳ ꓚ ꓡꓳ꓿ ꓠꓴ ꓔꓯ ꓪ ꓢꓲ ꓙꓰ ꓔꓬ ꓠꓴ ꓔꓯ ꓟꓳ ꓠꓲꓹ ꓫꓵ ꓔꓬ ꓠꓴ ꓮ ꓡꓲ ꓗꓪ ꓚ ꓟꓲ ꓥꓪ ꓐꓱ ꓥꓳ꓿ ꓠꓴ ꓥꓳ ꓡꓳ ꓔꓬ ꓟ ꓡꓰ ꓐꓰ ꓥꓪ ꓟꓲ ꓥꓳ ꓡꓳ ꓔꓬ ꓡꓳ꓿ ꓥꓪ ꓠꓲꓹ ꓠꓵ ꓔꓬ ꓟ ꓡꓰ ꓐꓰ ꓠꓴ ꓟꓲ ꓪ ꓜꓲ ꓠꓲꓹ ꓠꓵ꓿ ꓠꓴ ꓪ ꓘꓴ ꓔꓬ ꓟ ꓡꓰ ꓐꓰ ꓥꓪ ꓟꓲ ꓪ ꓘꓴ ꓔꓬ ꓥꓳ꓿ ꓪꓴ-ꓢ ꓠꓲ ꓡꓱ ꓒꓬꓱꓼ ꓡ ꓝꓲ ꓡꓰ꓿ ꓥꓳ ꓡꓳ ꓓꓴ ꓪ ꓜꓲ ꓪ ꓜꓲ ꓪ ꓜꓲ ꓟꓬ ꓡ꓿ ꓦ ꓡꓱ ꓐꓪ ꓟ ꓟꓲ ꓪ ꓜꓲ ꓪ ꓜꓲ ꓙꓳ ꓡ ꓔꓬ ꓡꓳ꓿ ꓥꓪ ꓠꓴ ꓡꓬ ꓟꓲ ꓠꓴ ꓐꓱ ꓪ ꓜꓲ ꓢꓯꓼ ꓙꓳ ꓔꓬ ꓡꓳ꓿ ꓥꓪ ꓠꓲꓹ ꓠꓵ ꓟ ꓬꓲ ꓫꓵꓽ ꓤ꓿ ꓠꓴ ꓥꓳ ꓡꓳ ꓔꓬ